ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓢꓲꓽ ꓫꓬ ꓕꓳ ꓗꓪ ꓟ ꓞꓳ ꓡꓱ ꓤ ꓬꓳ-ꓢꓯꓼ ꓙ ꓗꓴ ꓗꓪ ꓐꓰ ꓦ ꓗꓪ ꓢꓯꓼ ꓖꓶ ꓠꓲꓹ ꓫꓵˍ ꓡꓳ꓿ ꓞꓳ ꓡꓱ ꓤ ꓬꓳ-ꓢꓯꓼ ꓕꓱ ꓟ ꓠꓬ ꓬꓲ ꓔꓯ ꓪꓴ-ꓢ ꓡꓰ ꓣꓳ ꓟ ꓦꓬꓼ ꓠꓬꓲ ꓗꓪ ꓬꓲꓼ ꓟꓬ ꓗꓪ ꓐꓰ ꓬꓲ ꓔꓷꓹ ꓠꓹ ꓟ ꓔꓷꓹ ꓓꓰ ꓕꓱ ꓟ ꓔꓯ ꓟꓸ ꓖꓶˍ ꓡꓳ꓿ ꓖꓳ ꓟ ꓡꓰ ꓐꓰ ꓠꓬꓲꓸ ꓠꓬꓲ ꓪꓴ-ꓢ ꓦ ꓡꓱ ꓢꓴ ꓮꓽ ꓟ ꓔꓯ ꓥ ꓟꓲ ꓪꓴ-ꓢ ꓠꓬ ꓕꓲ ꓣꓳ ꓕꓲ ꓫꓵꓽ ꓔꓷꓹ ꓓꓰ ꓔꓷꓹ ꓠꓹ ꓟ ꓘꓴꓽ ꓔ ꓡꓳ꓿ ꓕꓱ ꓟ ꓠꓴ ꓟꓽ ꓢꓲ ꓢꓲꓼ ꓐꓰ ꓐꓯ ꓕꓯ ꓠꓬ ꓪꓽ ꓘꓴ ꓟꓸ ꓟꓲ ꓵ ꓢꓲ ꓠꓲ ꓪꓴ-ꓢ ꓠꓲ ꓙꓻ ꓡꓯꓽ ꓘꓳ ꓪꓴ-ꓢ ꓠꓬ ꓬꓳ-ꓢꓯꓼ ꓔꓯ ꓟꓸ ꓖꓶˍ ꓟ ꓡꓰ ꓐꓰ ꓠꓴ ꓔꓯ ꓥ ꓟꓲ ꓟꓸ ꓖꓶ ꓠꓲꓹ ꓫꓵ ꓢꓴ ꓥ ꓡꓳ꓿ ꓬꓳ-ꓢꓯꓼ ꓕꓯ ꓟ ꓠꓬ ꓬꓲ ꓔꓯ ꓪꓴ-ꓢ ꓘꓴ ꓔ ꓟ ꓔꓷꓹ ꓓꓰ ꓕꓱ ꓟ ꓗꓪ ꓔꓷꓹ ꓕꓯ ꓠꓲꓹ ꓟ ꓫꓸ ꓓꓴ ꓪꓴꓽ ꓧꓶ ꓓꓴ ꓔꓳꓹ ꓜꓳꓽˍ ꓥ ꓟꓲ ꓠꓲꓹ ꓟ ꓟꓽ ꓙꓬ ꓪꓴ-ꓢ ꓔꓯ ꓪꓽ ꓪꓴꓽ ꓘꓳꓹ ꓢꓲ ꓔꓷꓹˍ ꓟ ꓡꓰ ꓐꓰ ꓣꓳ ꓔꓯ ꓥ ꓟꓲ ꓪꓴ-ꓢ ꓡꓰ ꓘꓴ ꓔ ꓟ ꓔꓷꓹ ꓓꓰ ꓕꓲ ꓣꓳ ꓕꓲ ꓫꓵꓽ ꓟꓽ ꓫꓱꓸ ꓡꓯꓽ ꓘꓳ ꓔꓷꓹ ꓔꓬ ꓕꓯ ꓠꓲꓹ ꓟ ꓫꓸ ꓪꓴꓽ ꓧꓶ ꓓꓴ ꓙꓳ ꓡ ꓥ ꓟꓲ ꓣꓳ ꓠꓬ ꓟꓽ ꓒꓳꓹ ꓬꓰ ꓬꓰ ꓐꓰ ꓪꓴ-ꓢ ꓔꓯ ꓙꓵꓻ ꓪꓽ ꓪꓴꓽ ꓘꓳꓹ ꓢꓲ ꓠꓲ ꓔꓷꓹ ꓡꓯ ꓐꓰ ꓢꓯꓼ ꓖꓶ ꓠꓲꓹ ꓫꓵˍ ꓡꓳ꓿ ꓠꓸ ꓐ ꓠꓬꓲꓽ ꓬꓲ ꓠꓬ ꓞꓳ ꓔꓱꓹ ꓥ ꓡꓳ꓿ ꓖꓳ ꓟ ꓡꓰ ꓐꓰ ꓠꓬꓲꓸ ꓠꓬꓲ ꓣꓳ ꓔꓯ ꓪꓴ-ꓢ ꓘꓴ ꓔ ꓟ ꓔꓷꓹ ꓓꓰ ꓗꓪ ꓔꓷꓹ ꓕꓯ ꓣꓳ ꓥ ꓟꓲ ꓬꓳ-ꓢꓯꓼ ꓡꓰ ꓐꓰ ꓞꓳ ꓔꓱꓹ ꓬꓰ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ ꓢ ꓬꓲ ꓠꓬ ꓪꓴ-ꓢ ꓔꓯ ꓙꓵꓻˍ ꓡꓳ꓿ ꓢꓴ ꓗꓴꓷꓼ ꓗꓪ ꓐꓴꓽ ꓒ ꓗꓳ ꓡꓳ ꓗꓪ ꓚꓳ ꓑꓸ ꓐꓱ ꓓꓴꓽ ꓗꓪ ꓔꓬ ꓪ ꓥ ꓟꓲ ꓢꓲ ꓫꓸ ꓕꓳ ꓪꓽ ꓟꓽ ꓵ ꓪ ꓥ ꓟꓲ ꓬꓲ ꓙꓵꓻ ꓠꓲꓹ ꓔꓯ ꓟꓽ ꓶꓹ ꓬꓰ ꓝꓲ꓿ ꓬꓲ ꓙꓵꓻ ꓠꓲꓹ ꓠꓬ ꓕꓶˍ ꓡꓳ꓿ ꓖꓳ ꓟ ꓡꓰ ꓐꓰ ꓕꓲ ꓐꓱ ꓢꓴ ꓠꓬ ꓶꓽ ꓤ ꓟꓵꓽ ꓢꓴ ꓐꓴꓽ ꓒ ꓗꓳ ꓡꓳ ꓗꓪ ꓪꓴ-ꓢ ꓔꓯ ꓟꓽ ꓢꓲ ꓢꓴ ꓗꓳ ꓡꓳ ꓗꓪ ꓟꓸ ꓟꓲ ꓢꓲꓽ ꓫꓬ ꓕꓳ ꓶ ꓟꓽ ꓙꓳˍ ꓟ ꓗꓳ ꓡꓳ ꓗꓪ ꓕꓱ ꓡꓱ ꓔꓬ ꓓꓴ ꓟꓲꓽ ꓬꓰ ꓓꓴ ꓚꓳ ꓑꓸ ꓬꓰ ꓓꓴ ꓗꓷ ꓬꓰ ꓕꓯ ꓙꓵꓻ ꓠꓲꓹ ꓗꓪ ꓢꓯꓼ ꓕꓽ ꓐꓽ ꓬꓰ ꓝꓲ ꓬꓳ-ꓢꓯꓼ ꓙ ꓗꓴ ꓗꓪ ꓐꓰ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓠꓸ ꓐ ꓡꓲ ꓬꓲ ꓠꓬ ꓟꓲ ꓓꓳꓽ ꓙꓳ ꓡ ꓧꓪꓸ ꓬꓰ ꓕꓯ ꓒꓴ ꓫꓵ ꓙꓳ ꓡ ꓕꓯ ꓥ ꓟꓲ ꓬꓲ ꓠꓬ ꓟꓲ ꓓꓳꓽ ꓧꓪ ꓠꓲ ꓘꓶꓽ ꓘꓹ ꓠꓲ ꓟꓽ ꓙꓳ꓿ ꓬꓲ ꓪꓴꓸ ꓟ ꓠꓲꓹ ꓟ ꓡꓰ ꓐꓰ ꓬꓲ ꓠꓬ ꓙ ꓣꓳˍ ꓡꓳ꓿ ꓖꓳ ꓟ ꓑꓶꓸ ꓓꓴ ꓬꓲ ꓠꓬ ꓕꓶꓻ ꓬꓰˍ ꓡꓳ꓿ ꓙꓵꓽ ꓪ ꓗꓪ ꓟꓲ ꓕꓶꓻ ꓬꓰˍ ꓡꓳ꓿ ꓒꓴ ꓫꓵ ꓶꓼ ꓤ ꓫꓴꓹ ꓤ ꓗꓪ ꓥ ꓟꓲ ꓕꓶꓻ ꓬꓰˍ ꓡꓳ꓿ ꓠꓬꓲꓸ ꓠꓬꓲ ꓪꓴ-ꓢ ꓡꓰ ꓣꓳ ꓔꓯ ꓛꓵꓽ ꓔꓴ ꓡ ꓕꓯ ꓣꓳ ꓔꓯ ꓪꓴ-ꓢ ꓛꓵꓽ ꓔꓴ ꓔ ꓟ ꓕꓶꓻ ꓬꓰ ꓠꓹ ꓟ ꓐꓱ ꓶ ꓣꓳ ꓥ ꓟꓲ ꓪꓴ-ꓢ ꓠꓯꓸꓼ ꓗꓪ ꓙ ꓣꓳ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓙꓲˍ ꓟ ꓢꓲꓹ ꓜꓲ ꓕꓲ ꓜꓲ ꓗꓪ ꓠꓬ ꓠꓬꓹ ꓤ ꓬꓲ ꓟꓶ ꓬꓲ ꓪꓸ ꓠꓽ ꓡ ꓟ ꓡꓰ ꓐꓰ ꓣꓳ ꓗꓪ ꓐꓰ ꓢꓴ ꓐꓱ ꓶ ꓣꓳ ꓗꓪ ꓐꓰ ꓚꓲ ꓛꓬ ꓞꓳ ꓫꓱꓽ ꓐꓱ ꓶ ꓶꓼ ꓤ ꓫꓴꓹ ꓤ ꓒꓲꓼ ꓡ ꓠꓹ ꓟ ꓐꓱ ꓶ ꓣꓳ ꓠꓬ ꓬꓳ-ꓢꓯꓼ ꓗꓪ ꓐꓰ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ ꓟꓵ ꓡꓱ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓳ-ꓢꓯꓼ ꓕꓳ ꓟ ꓠꓬ ꓬꓲ ꓔꓶˍ ꓟ ꓔꓷꓹ ꓓꓰ ꓗꓪ ꓬꓲ ꓫꓵꓽ ꓡꓳꓹ ꓬꓰ ꓗꓷ ꓗꓸ ꓠꓯꓸ ꓕꓯ ꓬꓲ ꓔꓯ ꓠꓲꓹ ꓟ ꓫꓸ ꓝꓲ ꓢꓴ ꓬꓲ ꓔꓯ ꓠꓲꓹ ꓟ ꓠꓻ ꓝꓲ ꓢꓴ ꓮꓽ ꓙꓵ ꓢꓴ ꓔꓯ ꓬꓲ ꓠꓬ ꓗꓹ ꓛꓲ ꓛꓲ ꓐꓰ ꓠꓲꓹ ꓟ ꓗꓪ ꓐꓰ ꓖꓽ ꓖꓶˍ ꓟ ꓡꓰ ꓐꓰ ꓣꓳ ꓥ ꓟꓲ ꓣꓳ ꓔꓷꓹ ꓓꓰ ꓗꓪ ꓔꓷꓹˍ ꓕꓯ ꓣꓳ ꓧꓪꓸ ꓬꓰˍ ꓕꓯ ꓣꓳ ꓟꓲ ꓓꓳꓽ ꓙꓳ ꓡ ꓕꓯ ꓙꓵꓽ ꓪ ꓙꓳ ꓡ ꓕꓯ ꓠꓲꓹ ꓟ ꓗꓪ ꓘꓪꓽˍ ꓟ ꓬꓲ ꓚꓰ ꓟꓽ ꓙꓳ ꓙꓳ ꓮꓽ ꓙꓵ ꓢꓴ ꓔꓯ ꓖꓽ ꓖꓶ ꓢꓲ ꓠꓲ ꓪꓴ-ꓢ ꓡꓰ ꓖꓶ ꓔ ꓟ ꓶꓼ ꓤ ꓫꓴꓹ ꓤ ꓗꓪ ꓕꓶꓻ ꓬꓰ ꓝꓲ ꓡꓯ ꓙꓲˍ ꓟ ꓞꓼ ꓐꓳ ꓠꓬꓲ ꓟꓳ ꓓꓴ ꓒꓲꓼ ꓡ ꓝꓲ ꓡꓯ ꓐꓰ ꓬꓳ-ꓢꓯꓼ ꓙ ꓗꓴ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿